ꓮꓽ ꓙꓵ ꓢꓴ ꓕꓲ ꓧꓪꓸ ꓧꓪ ꓠꓬꓲꓸ ꓠꓬꓲ ꓢꓲ ꓒꓽ ꓦꓬꓼ ꓠꓬꓲ ꓘꓳ ꓞꓳ ꓟꓴ ꓘꓳ ꓠꓯꓸꓼ ꓗꓪ ꓐꓰ 26 ꓫꓵꓽ ꓠꓽ ꓟ ꓢꓲ ꓒꓽ ꓦꓬꓼ ꓠꓬꓲ ꓥ ꓡꓳ꓿ ꓠꓬꓲꓸ ꓠꓬꓲ ꓢꓲ ꓒꓽ ꓦꓬꓼ ꓠꓬꓲ ꓗꓪ ꓪꓴꓸ ꓠꓹ ꓟ ꓢꓲꓽ ꓫꓬ ꓕꓳ ꓶ ꓠꓬ ꓟꓽ ꓘꓳ ꓕꓳ ꓶ 9 ꓕꓱ 38 ꓝꓲ ꓗꓪ ꓐꓰ 43 ꓝꓲ꓾ 47 ꓝꓲ ꓗꓪ ꓐꓰ 48 ꓝꓲ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓢꓲ ꓒꓽ ꓬꓰ-ꓢꓴ ꓙꓲ-ꓢꓴ ꓝꓲ ꓓꓴ ꓕꓲ ꓣꓳ ꓥ ꓟ ꓝꓲ ꓓꓴ ꓬꓳ-ꓦ ꓠꓬ ꓢꓲ ꓒꓽ ꓬꓰ-ꓢꓴ ꓙꓲ-ꓢꓴ ꓟꓲ ꓗꓪ ꓐꓰ ꓠꓲꓽ ꓖ ꓓꓳ ꓔꓬ ꓢꓴ ꓡ ꓞꓳ ꓕꓲ ꓣꓳ ꓔꓯ ꓗꓽ ꓕ ꓟ ꓔꓯ ꓢꓲ ꓒꓽ ꓬꓰ-ꓢꓴ ꓙꓲ-ꓢꓴ ꓔꓯ ꓐꓯ ꓗꓷ ꓟ ꓙꓵꓹ ꓕꓯ ꓢꓲ ꓒꓽ ꓬꓰ-ꓢꓴ ꓙꓲ-ꓢꓴ ꓠꓬ ꓬꓲ ꓟꓲ ꓗꓪ ꓐꓰ ꓠꓲꓽ ꓖ ꓓꓳ ꓢꓴ ꓔꓯ ꓕꓽ ꓗꓽ ꓠꓹ ꓟ ꓐꓯ ꓟꓸ ꓗꓷ ꓟ ꓟꓲ ꓥ ꓡꓳ꓿ ꓠꓬꓲꓸ ꓠꓬꓲ ꓢꓲꓽ ꓫꓬ ꓕꓳ ꓶ ꓗꓪ ꓐꓰ ꓠꓴ ꓥꓪ ꓔꓯ ꓠꓬꓲ ꓝꓲꓸ ꓗꓪ ꓐꓰ ꓐꓯ ꓟꓸ ꓖꓶ ꓔꓬ ꓟ ꓟꓲ ꓥ ꓡꓳ꓿ ꓓ-ꓪꓵ ꓕꓲ ꓝꓲꓸ ꓠꓬ ꓟꓽ ꓙꓲˍ ꓟ ꓔꓯ ꓥꓳꓽ ꓟꓽ ꓙꓲˍ ꓟ ꓟꓲꓽ ꓔꓯ ꓢꓴ ꓔꓯ ꓟꓽ ꓖꓶ ꓠꓹ ꓟ ꓐꓱ ꓐꓯ ꓟꓸ ꓖꓶ ꓔ ꓟ ꓟꓲ ꓥ ꓡꓳ꓿ ꓠꓬꓲ ꓝꓲꓸ ꓕꓲ ꓝꓲꓸ ꓗꓪ ꓠꓬ ꓝꓴꓲ ꓠꓯꓸꓼ ꓗꓪ ꓓꓴꓽ ꓡꓰˍ ꓟ ꓮꓽ ꓙꓵ ꓔꓯ ꓜꓻ ꓟꓳ ꓠꓹ ꓟ ꓐꓱ ꓢꓲ ꓒꓽ ꓬꓰ-ꓢꓴ ꓙꓲ-ꓢꓴ ꓡꓰ ꓠꓴ ꓥꓪ ꓔꓯ ꓐꓯ ꓟꓸ ꓖꓶ ꓔꓬ ꓟ ꓟꓲ ꓥ ꓡꓳ꓿ ꓟꓽ ꓙꓲˍ ꓟ ꓔꓯ ꓥꓳꓽ ꓟꓽ ꓙꓲˍ ꓟ ꓫꓸ ꓕꓱ ꓘꓶꓽ ꓮꓽ ꓙꓵ ꓠꓬ ꓣꓳ ꓔꓯ ꓝꓴꓲ ꓠꓯꓸꓼ ꓗꓪ ꓓꓴꓽ ꓡꓰ ꓝꓲˍ ꓟ ꓟꓲ ꓥ ꓡꓳ꓿ ꓝꓮꓲ ꓕꓱ ꓟ ꓔꓯ ꓡꓳꓸ ꓟꓳ ꓢꓴ ꓮꓽ ꓙꓵ ꓥ ꓟꓲ ꓝꓴꓲ ꓠꓯꓸꓼ ꓗꓪ ꓓꓴꓽ ꓡꓰ ꓗꓴˍ ꓟ ꓟꓲ ꓥ ꓡꓳ꓿ ꓞꓳ ꓪꓴꓽ ꓐꓴ ꓝꓮꓲ ꓐꓹ ꓐ ꓟꓸ ꓟ ꓣꓱꓽ ꓢꓴ ꓐꓴ ꓠꓬ ꓣꓳ ꓗꓸ ꓠꓯꓸ ꓢꓲ ꓛꓳ ꓢꓴ ꓣꓳ ꓤ ꓣꓳ ꓠꓱ ꓐꓴ ꓔꓯ ꓟꓽ ꓙꓲˍ ꓟ ꓔꓯ ꓥꓳꓽ ꓟꓽ ꓙꓲˍ ꓟ ꓟꓲꓽ ꓟꓽ ꓙꓲˍ ꓟ ꓫꓷꓹ ꓟꓽ ꓙꓲˍ ꓟ ꓫꓸ ꓕꓱ ꓘꓶꓽ ꓔꓯ ꓣꓳ ꓤ ꓠꓯ ꓐꓴˍ ꓐꓰ ꓣꓳ ꓗꓸ ꓠꓯꓸ ꓢꓲ ꓛꓳ ꓢꓴ ꓐꓴ ꓔꓯ ꓟꓽ ꓟꓸ ꓖꓶ ꓠꓹ ꓟ ꓐꓱ ꓤ ꓐꓴ ꓠꓹ ꓟ ꓐꓱ ꓠꓬꓲꓸ ꓠꓬꓲ ꓢꓲꓽ ꓫꓬ ꓕꓳ ꓗꓪ ꓐꓰ ꓐꓯ ꓔ ꓟ ꓟꓲ ꓥ ꓡꓳ꓿ ꓞꓳ ꓪꓴꓽ ꓐꓴˍ ꓐꓰ ꓐꓹ ꓐ ꓟꓸ ꓟ ꓣꓱꓽ ꓢꓴ ꓐꓴ ꓠꓬ ꓙꓲ-ꓢꓴ ꓤ ꓕꓲ ꓣꓳ ꓮ ꓡꓲ ꓐꓰ ꓢꓯꓸ ꓔꓬ ꓠꓹ ꓟ ꓚꓱꓹ ꓔꓯ ꓣꓳ ꓤ ꓣꓳ ꓠꓱ ꓐꓴ ꓔꓯ ꓟꓸ ꓖꓶ ꓠꓹ ꓟ ꓐꓱ ꓮꓽ ꓘꓶꓸ ꓛꓲ ꓣꓳ ꓚ ꓟ ꓔꓯ ꓠꓬꓲꓸ ꓠꓬꓲ ꓢꓲꓽ ꓫꓬ ꓕꓳ ꓗꓪ ꓐꓰ ꓐꓯ ꓟꓸ ꓖꓶ ꓡ ꓟ ꓟꓲ ꓥ ꓡꓳ꓿ ꓐꓹ ꓐ ꓟꓸ ꓟ ꓐꓴ ꓠꓬ ꓙꓲ-ꓢꓴ ꓢꓲ ꓤ ꓕꓲ ꓣꓳˍ ꓡꓰ ꓐꓰ ꓞꓳ ꓙꓳ ꓢꓯꓸ ꓔꓬ ꓠꓹ ꓟ ꓐꓱ ꓮꓽ ꓘꓶꓸ ꓛꓲ ꓣꓳ ꓚ ꓟ ꓟꓲ ꓥ ꓡꓳ꓿ ꓕꓱ ꓡꓱ ꓟꓽ ꓢꓯꓸ ꓔꓬ ꓟꓳ ꓐꓯ ꓐꓹ ꓐ ꓟꓸ ꓟ ꓐꓴ ꓠꓬ ꓝꓴꓲ ꓠꓯꓸꓼ ꓗꓪ ꓓꓴꓽ ꓡꓰˍ ꓟ ꓟꓲ ꓥ ꓡꓳ꓿ ꓣꓳ ꓤ ꓣꓳ ꓠꓱ ꓐꓴ ꓔꓯ ꓥ ꓟꓲ ꓝꓴꓲ ꓠꓯꓸꓼ ꓗꓪ ꓓꓴꓽ ꓡꓰ ꓝꓲˍ ꓟ ꓟꓲ ꓥ ꓡꓳ꓿ ꓠꓬꓲꓸ ꓠꓬꓲ ꓟ ꓙꓵꓹ ꓗꓪ ꓡ ꓞꓳ ꓮꓽ ꓟꓬꓹ ꓠꓬ ꓞꓳ ꓙꓳ ꓚꓱꓹ ꓗꓪ ꓚꓲ ꓛꓬ ꓠꓲꓹ ꓫꓵˍ ꓟ ꓡꓰ ꓐꓰ ꓞꓳ ꓙꓳ ꓢꓯꓸ ꓔꓬ ꓢꓴ ꓮꓽ ꓟꓬꓹ ꓛꓲ ꓔꓬ ꓟ ꓟꓲ ꓥ ꓡꓳ꓿ ꓞꓳ ꓪꓴꓽ ꓐꓴˍ ꓐꓰ ꓐꓹ ꓐ ꓟꓸ ꓟ ꓣꓱꓽ ꓢꓴ ꓐꓴ ꓠꓬ ꓚꓲ ꓛꓬ ꓤ ꓠꓱ ꓤ ꓐꓴˍ ꓐꓰ ꓣꓳ ꓑ ꓕꓲ ꓗꓪ ꓔꓬ ꓢꓴ ꓐꓴ ꓔꓯ ꓙꓲˍ ꓟ ꓔꓯ ꓥꓳꓽ ꓙꓲˍ ꓟ ꓫꓴꓹ ꓙꓲˍ ꓟ ꓟꓲꓽ ꓠꓴ ꓠꓲꓹ ꓔꓯ ꓟꓽ ꓟꓸ ꓖꓶˍ ꓟ ꓟꓽ ꓟꓸ ꓐ ꓡ ꓟ ꓟꓲ ꓮꓽ ꓟꓬꓹ ꓛꓲ ꓙꓳˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓣꓳ ꓙꓲ-ꓢꓴ ꓢꓲ ꓤ ꓐꓴ ꓠꓬ ꓮꓽ ꓘꓶꓸ ꓛꓲ ꓜꓻ ꓟꓳ ꓢꓲ ꓠꓬꓲ ꓣꓳ ꓤ ꓠꓱ ꓐꓴ ꓔꓯ ꓔꓱꓹ ꓚꓵˍ ꓟ ꓙꓲ-ꓢꓴ ꓢꓲ ꓤ ꓕꓲ ꓣꓳ ꓠꓬ ꓮ ꓡꓲ ꓐꓰ ꓢꓯꓸ ꓔꓬ ꓠꓹ ꓟ ꓮ ꓡꓲ ꓐꓰ ꓞꓳ ꓙꓳˍ ꓟ ꓔꓯ ꓙꓵꓻ ꓠꓲꓹ ꓔꓯ ꓟꓸ ꓖꓶ ꓠꓹ ꓟ ꓐꓱ ꓮꓽ ꓘꓶꓸ ꓛꓲ ꓣꓳ ꓚꓵˍ ꓟ ꓟꓲ ꓥ ꓡꓳ꓿ ꓐꓹ ꓐ ꓟꓸ ꓟ ꓐꓴ ꓠꓬ ꓣꓳ ꓤ ꓠꓱ ꓤ ꓐꓴ ꓔꓯ ꓝꓴꓲ ꓠꓯꓸꓼ ꓗꓪ ꓓꓴꓽ ꓡꓰ ꓗꓴˍ ꓟ ꓞꓰꓻ ꓡꓰ ꓗꓴˍ ꓟ ꓚꓱꓹ ꓮꓽ ꓙꓵ ꓔꓯ ꓮꓽ ꓘꓶꓸ ꓛꓲ ꓜꓻ ꓟꓳ ꓢꓲ ꓠꓬꓲ ꓗꓽ ꓕ ꓖꓶ ꓠꓹ ꓟ ꓐꓱ ꓐꓯ ꓟꓸ ꓖꓶ ꓠꓹ ꓟ ꓐꓱ ꓮꓽ ꓘꓶꓸ ꓛꓲ ꓣꓳ ꓚꓵˍ ꓟ ꓟꓲ ꓥ ꓡꓳ꓿ ꓝꓮꓲ ꓠꓬꓲꓸ ꓠꓬꓲ ꓢꓲꓽ ꓫꓬ ꓕꓳ ꓗꓪ ꓐꓰ ꓕꓲ ꓞꓲꓼ ꓢꓯꓼ ꓟꓬ ꓟꓶ ꓠꓹ ꓟ ꓐꓱ ꓣꓳ ꓟꓲ ꓠꓯ ꓗꓪ ꓢꓯꓸ ꓔꓬ ꓟ ꓟ ꓙꓵꓻ ꓕꓯ ꓟꓲ ꓠꓯ ꓗꓪ ꓙꓳˍ ꓟ ꓮꓽ ꓙꓵ ꓔꓯ ꓡꓳ ꓗꓷ ꓢꓲ ꓠꓬꓲ ꓢꓲ ꓐꓽ ꓗꓸ ꓠꓯꓸ ꓢꓲ ꓛꓳ ꓠꓹ ꓟ ꓐꓱ ꓣꓳ ꓚ ꓟ ꓚꓱꓹ ꓔꓯ ꓥ ꓟꓲ ꓐꓯ ꓔ ꓟ ꓟꓲ ꓥ ꓡꓳ꓿ ꓣꓳ ꓙꓲ-ꓢꓴ ꓢꓲ ꓤ ꓐꓴ ꓠꓬ ꓟꓲ ꓠꓯ ꓗꓪ ꓢꓯꓸ ꓔꓬ ꓟ ꓙꓵꓻ ꓕꓯ ꓫꓸ ꓓꓴ ꓟꓶꓽ ꓓꓴ ꓮꓽ ꓟꓬꓹ ꓛꓲ ꓔꓳꓹ ꓜꓳꓽ ꓡ ꓟ ꓔꓯ ꓢꓲ ꓐꓽ ꓬꓰ-ꓢꓴ ꓙꓲ-ꓢꓴ ꓡꓰ ꓐꓯ ꓔ ꓟ ꓟꓲ ꓥ ꓡꓳ꓿ ꓠꓲꓹ ꓟ ꓫꓸ ꓓꓴ ꓠꓲꓹ ꓟ ꓐꓬ ꓡꓰ ꓓꓴ ꓫꓸ ꓓꓴ ꓟꓶꓽ ꓓꓴ ꓮꓽ ꓟꓬꓹ ꓛꓲ ꓔꓳꓹ ꓜꓳꓽ ꓡ ꓟ ꓟꓲ ꓥ ꓡꓳ꓿ ꓢꓲ ꓐꓽ ꓬꓰ-ꓢꓴ ꓙꓲ-ꓢꓴ ꓡꓰ ꓣꓳ ꓙꓲ-ꓢꓴ ꓢꓲ ꓤ ꓐꓴ ꓟꓲ ꓠꓯ ꓗꓪ ꓢꓯꓸ ꓔꓬ ꓟ ꓙꓵꓻ ꓕꓯ ꓣꓳˍ ꓟ ꓗꓹ ꓘꓶꓽ ꓗꓪ ꓐꓰ ꓓꓴꓽ ꓡ ꓠꓹ ꓟ ꓐꓱ ꓐꓯ ꓔ ꓟ ꓟꓲ ꓥ ꓡꓳ꓿ ꓣꓳ ꓔꓯ ꓐꓬ ꓡꓰ ꓗꓴˍ ꓟ ꓗꓹ ꓘꓶꓽ ꓠꓬ ꓪꓴꓽˍ ꓟ ꓗꓹ ꓘꓶꓽ ꓥ ꓡꓳ꓿ ꓕꓲ ꓞꓲꓼ ꓢꓯꓼ ꓟꓬ ꓟꓶˍ ꓟ ꓗꓹ ꓘꓶꓽ ꓠꓬ ꓣꓳˍ ꓟ ꓗꓹ ꓘꓶꓽ ꓥ ꓟ ꓔꓯ ꓢꓲ ꓐꓽ ꓬꓰ-ꓢꓴ ꓙꓲ-ꓢꓴ ꓐꓯ ꓖꓶ ꓔ ꓟ ꓟꓲ ꓥ ꓡꓳ꓿ ꓣꓳ ꓠꓬ ꓟꓴꓽ ꓗꓪ ꓗꓴꓷꓼ ꓗꓪ ꓛꓲ ꓠꓲꓹ ꓫꓵ ꓢꓴ ꓐꓴˍ ꓟꓲ ꓥ ꓡꓳ꓿ ꓖꓳ ꓡꓱ ꓥ ꓟ ꓪꓴꓸ ꓠꓬꓲ ꓣꓳ ꓠꓬ ꓢꓲ ꓐꓽ ꓗꓸ ꓠꓯꓸ ꓢꓲ ꓛꓳ ꓠꓹ ꓟ ꓐꓱ ꓮꓽ ꓘꓶꓸ ꓛꓲ ꓣꓳ ꓚ ꓟ ꓟꓲ ꓥ ꓡꓳ꓿ ꓟꓽ ꓙꓲ ꓟꓽ ꓣꓳˍ ꓟ ꓝꓴꓲ ꓠꓯꓸꓼ ꓗꓪ ꓓꓴꓽ ꓡꓰ ꓗꓴˍ ꓟ ꓚꓱꓹ ꓮꓽ ꓙꓵ ꓔꓯ ꓡꓳ ꓗꓷ ꓠꓹ ꓟ ꓐꓱ ꓢꓯꓼ ꓕꓴ ꓓꓴ ꓬꓲꓼ ꓡꓯ꓿ ꓣꓳ ꓠꓬ ꓟꓴꓽ ꓗꓪ ꓗꓴꓷꓼ ꓗꓪ ꓛꓲ ꓬꓰ ꓠꓹ ꓟ ꓕꓲ ꓞꓲꓼ ꓢꓯꓼ ꓟꓬ ꓐꓱ ꓢꓯꓼ ꓕꓴ ꓢꓲ ꓠꓬꓲ ꓢꓲ ꓐꓽ ꓡꓰ ꓣꓳ ꓔꓯ ꓟꓸ ꓖꓶ ꓔ ꓟ ꓚꓱꓹ ꓔꓯ ꓣꓳ ꓞꓳ ꓫꓱꓽ ꓓꓴ ꓬꓲꓼ ꓡꓯ꓿ ꓢꓲ ꓐꓽ ꓬꓰ-ꓢꓴ ꓙꓲ-ꓢꓴ ꓡꓰ ꓐꓯ ꓔ ꓟ ꓠꓬ ꓣꓳ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓠꓹ ꓟ ꓐꓱ ꓮꓽ ꓘꓶꓸ ꓛꓲ ꓣꓳ ꓚ ꓟ ꓔꓯ ꓣꓳ ꓔꓯ ꓐꓯ ꓟꓸ ꓖꓶ ꓔ ꓟ ꓟꓲ ꓥ ꓡꓳ꓿ ꓠꓬꓲꓸ ꓠꓬꓲ ꓢꓲꓽ ꓫꓬ ꓕꓳ ꓗꓪ ꓐꓰ ꓠꓴ ꓥꓪ ꓔꓯ ꓠꓸ ꓠꓬꓲ ꓔꓬ ꓟ ꓠꓬ ꓠꓴ ꓥꓪ ꓠꓬ ꓢꓴ ꓔꓯ ꓟꓽ ꓔꓱꓹ ꓟꓽ ꓜꓳꓽˍ ꓟ ꓔꓯ ꓥꓳꓽ ꓟꓽ ꓔꓱꓹ ꓟꓽ ꓜꓳꓽˍ ꓟ ꓟꓲꓽ ꓫꓸ ꓕꓱ ꓘꓶꓽ ꓔꓯ ꓫꓸ ꓕꓱ ꓔꓬ ꓡ꓿ ꓝꓮꓲ ꓢꓴ ꓔꓯ ꓝꓴꓲ ꓠꓯꓸꓼ ꓗꓪ ꓓꓴꓽ ꓡꓰ ꓝꓲˍ ꓟ ꓟꓲꓽ ꓝꓮꓲ ꓝꓴꓲ ꓠꓯꓸꓼ ꓗꓪ ꓓꓴꓽ ꓡꓰ ꓗꓴˍ ꓟ ꓚꓱꓹ ꓮꓽ ꓔꓯ ꓣꓳ ꓬꓰ ꓔꓬ ꓡ ꓐꓰ ꓣꓳ ꓚꓲ ꓛꓬ ꓔꓯ ꓠꓸ ꓠꓬꓲ ꓠꓹ ꓟ ꓐꓱ ꓠꓬꓲꓸ ꓠꓬꓲ ꓢꓲꓽ ꓫꓬ ꓕꓳ ꓗꓪ ꓐꓰ ꓠꓴ ꓥꓪ ꓔꓯ ꓢꓲ ꓐꓽ ꓬꓰ-ꓢꓴ ꓙꓲ-ꓢꓴ ꓡꓰ ꓠꓸ ꓠꓬꓲ ꓔꓬ ꓟ ꓟꓲ ꓥ ꓡꓳ꓿ ꓢꓲ ꓐꓽ ꓔꓯ ꓧꓪ ꓓꓴ ꓬꓲꓼ ꓡꓯ꓿ ꓕꓲ ꓞꓲꓼ ꓢꓯꓼ ꓟꓬ ꓟꓶ ꓠꓹ ꓟ ꓐꓱ ꓶ ꓝꓴꓲ ꓠꓯꓸꓼ ꓗꓪ ꓓꓴꓽ ꓡꓰ ꓗꓴˍ ꓟ ꓚꓱꓹ ꓮꓽ ꓙꓵ ꓔꓯ ꓡꓳ ꓗꓷ ꓢꓲ ꓠꓬꓲ ꓜꓽ ꓟꓳ ꓓꓴ ꓬꓲꓼ ꓡꓯ꓿ ꓢꓲ ꓐꓽ ꓔꓯ ꓧꓪ ꓓꓴ ꓬꓲꓼ ꓡꓯ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿